ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲꓽ ꓗꓪ ꓠꓬ ꓒꓬꓸ ꓟꓽ ꓗꓪ ꓚꓳ ꓟ-ꓡꓲ ꓡꓰ ꓠ ꓠꓬꓲ ꓔ ꓟ ꓗ-ꓔꓳ-ꓡꓲ-ꓘꓴ ꓜꓲ ꓞꓳ ꓗꓪ ꓠꓬ ꓔꓲ ꓒ ꓙꓳ ꓢꓷ ꓠꓱꓸ ꓐꓯꓼ ꓘꓴ ꓜꓲ ꓞꓳ ꓗꓪ ꓠꓬ ꓔꓲ ꓒ ꓟꓽ ꓙꓳ ꓟꓸ ꓒ ꓕꓲ ꓢꓷꓸ ꓙꓳˍ ꓟ ꓚꓱꓹ ꓔꓯ ꓐꓯ ꓟꓸ ꓖꓶ ꓡꓯ ꓐꓰ ꓠ ꓠꓬꓲ ꓔ ꓟ ꓔꓯ ꓝꓸ ꓢꓷꓸ ꓐꓯ ꓟꓸ ꓖꓶ ꓓꓴ ꓥꓳ ꓡꓳꓹ ꓬꓲ ꓟ ꓕꓲ ꓫꓵꓽ ꓠꓽ ꓗꓪ ꓐꓯ ꓟꓸ ꓖꓶ ꓡꓳꓹ ꓬꓰ ꓟ ꓗꓪ Universal Priesthood ꓐꓯˍ ꓟ ꓐꓰ Ordained Priesthood ꓐꓯˍ ꓟ ꓕꓱ ꓡꓱ ꓫꓵꓽ ꓔꓯ ꓐꓯ ꓟꓸ ꓖꓶ ꓡꓳꓹ ꓬꓳ꓿ Universal Priesthood ꓐꓯˍ ꓟ ꓠꓬ ꓟꓴꓽ ꓗꓳꓸ ꓓꓵ ꓓꓵ ꓔꓲ ꓒ ꓟꓬꓱꓽ ꓐꓬꓱꓼ ꓘꓶꓽ ꓐꓯˍ ꓟ ꓬꓲ ꓟꓸ ꓟꓲꓽ ꓥ ꓢꓷ꓿ ꓕꓱ ꓟ ꓠꓬ ꓗꓳ ꓓꓱ ꓔꓲꓹ ꓟꓶ ꓢꓷ ꓮꓽ ꓙꓵ ꓘꓳ ꓣꓴ ꓟꓶˍ ꓟ ꓥ ꓡꓳ꓿ ꓐꓯ ꓟꓵ ꓢꓷꓸˍ ꓟ ꓠꓬ ꓙꓲ-ꓢꓴ ꓢꓲ ꓤ ꓐꓴ ꓗꓳ ꓓꓱ ꓔꓲꓹ ꓟꓶ ꓢꓴ ꓠꓬ Universal Priesthood ꓐꓯˍ ꓟ ꓔꓲ ꓒ ꓟꓬꓱꓽ ꓐꓬꓱꓼ ꓘꓶꓽ ꓔꓯ ꓘꓳ ꓣꓴ ꓪ ꓢꓴ ꓥ ꓡꓳ ꓐꓰ ꓕꓱ ꓡꓱ ꓟꓸ ꓖꓶ ꓡꓳꓹ ꓬꓲ ꓪ꓿ ꓖꓳ ꓟ ꓡꓰ ꓐꓰ ꓕꓲ ꓡꓰ Ordained Priesthood ꓐꓯˍ ꓟ ꓪꓴ-ꓢ ꓟꓬꓱꓽ ꓔꓯ ꓟꓯꓻ ꓠꓹ ꓟ ꓟꓬꓱꓽ ꓐꓬꓱꓼ ꓘꓶꓽ ꓔꓯ ꓘꓳ ꓣꓴˍ ꓟ ꓟꓲ ꓠꓯ ꓞꓳ ꓤ ꓐꓰ ꓶ ꓛꓴ ꓔꓲꓸˍ ꓟ ꓟꓬꓱꓽ ꓬꓰ ꓠꓹ ꓟ ꓟꓲ ꓠꓯ ꓞꓳ ꓤ ꓐꓰ ꓪꓴ-ꓢ ꓠꓬꓲꓽ ꓗꓴꓸ ꓝꓸ ꓗꓪ ꓜꓲꓽ ꓟꓴꓽ ꓡ ꓠꓹ ꓟ ꓝꓸ ꓡꓯꓽ ꓧꓳ ꓖꓶ ꓠꓹ ꓟ ꓐꓯˍ ꓟ ꓟꓲ-ꓓꓲ-ꓯ-ꓔ ꓐꓯˍ ꓟ ꓟꓬꓱꓽ ꓔꓯ ꓟꓯꓻ ꓠꓹ ꓟ ꓟꓲ-ꓠꓲ-ꓢꓲ-ꓔ ꓐꓯˍ ꓟ ꓪꓴ-ꓢ ꓟꓬꓱꓽ ꓔꓯ ꓬꓰ ꓠꓹ ꓟ ꓙꓵꓽ ꓪ ꓐꓯˍ ꓟ ꓔꓯ ꓥ ꓟꓲ ꓐꓯ ꓟꓸ ꓖꓶ ꓡꓳꓹ ꓬꓳ꓿ ꓖꓳ ꓡꓱ ꓢꓲ ꓠꓬꓲ ꓠꓱꓸ ꓐꓯꓼ ꓘꓴ ꓜꓲ ꓞꓳ ꓗꓪ ꓠꓬ Universal Priesthood ꓐꓯˍ ꓟ ꓔꓲ ꓒ ꓟꓬꓱꓽ ꓐꓬꓱꓼ ꓘꓶꓽ ꓔꓯ ꓓꓯꓽ ꓢꓲ ꓘꓳ ꓣꓴˍ ꓟ ꓚꓱꓹ ꓔꓯ ꓐꓯ ꓟꓸ ꓖꓶ ꓡꓳꓹ ꓬꓳ꓿ ꓖꓳ ꓡꓱ ꓢꓲ ꓠꓬꓲ ꓮꓽ ꓙꓵ ꓠꓬ ꓪꓽ ꓡꓯꓽ ꓧꓳ ꓫꓱꓹ ꓡꓯꓽ ꓧꓳˍ ꓟ ꓕꓲ ꓡꓲꓹ ꓥ ꓟ ꓪꓴꓽ ꓠ ꓣꓳ ꓠ ꓟꓽ ꓙꓳˍ ꓟ ꓙꓵꓽ ꓪ ꓙꓳˍ ꓡꓳ ꓐꓰ ꓕꓱ ꓡꓱ ꓙꓲ ꓔꓬ ꓟ ꓔꓯ ꓐꓯ ꓟꓸ ꓖꓶ ꓡꓳꓹ ꓬꓳ꓿ ꓖꓳ ꓡꓱ ꓥ ꓟꓲ ꓓꓽ ꓪꓴꓸ ꓥ ꓟ ꓗ-ꓔꓳ-ꓡꓲ-ꓘꓴ ꓜꓲ ꓞꓳ ꓐꓰ ꓮꓳ-ꓔꓳ-ꓓꓳ-ꓢꓲ ꓘꓴ ꓜꓲ ꓞꓳ ꓐꓰ ꓕꓲ ꓐꓱ ꓙꓲ-ꓢꓴ ꓢꓲ ꓤ ꓐꓴ ꓠꓬ Universal Priesthood ꓐꓰ Ordained Priesthood ꓠꓬꓲꓽ ꓟ ꓕꓽ ꓡꓰ ꓔꓯ ꓘꓳ ꓣꓴˍ ꓟ ꓚꓱꓹ ꓔꓯ ꓥ ꓟꓲ ꓐꓯ ꓟꓸ ꓖꓶ ꓡꓳꓹ ꓬꓳ꓿ 1500 ꓘꓳꓼ ꓗꓲꓸ ꓠꓬꓲꓸ ꓢꓲ ꓗꓪ ꓓꓳ ꓡ ꓟ ꓘꓴ ꓜꓲ ꓞꓳ ꓐꓴ ꓠꓯꓸꓼ ꓗꓪ ꓮ ꓡꓲ ꓔ ꓠꓲ Ordained Priest ꓐꓯˍ ꓟ ꓮ ꓡꓲ ꓔ ꓠꓲ ꓟꓽ ꓙꓳˍ ꓥ ꓐꓯˍ ꓟ ꓔꓯ ꓓꓵꓽ ꓙꓽ ꓠꓬꓲ ꓕꓯ ꓠꓬ ꓗ-ꓔꓳ-ꓡꓲ-ꓘꓴ ꓜꓲ ꓞꓳ ꓔꓯ ꓓꓽ ꓪꓴꓸ ꓒꓳꓹ ꓔꓴ ꓢꓴ ꓥ ꓟ ꓟ-ꓔꓲ ꓡꓴ-ꓔ ꓐꓴ ꓗꓷ-ꓪꓲ ꓐꓴ ꓔꓯ ꓛꓳꓽ ꓠꓬꓲ ꓠꓬ ꓬꓲ ꓪꓽ ꓠꓬ ꓗ-ꓔꓳ-ꓡꓲ-ꓘꓴ ꓜꓲ ꓞꓳ ꓗꓪ ꓟ ꓔꓲ ꓒ ꓐꓴˍ ꓓꓰꓽ ꓥ ꓡꓳ꓿ ꓗ-ꓔꓳ-ꓡꓲ-ꓘꓴ ꓜꓲ ꓞꓳ ꓗꓪ ꓟ ꓔꓲ ꓒ ꓐꓴ ꓠꓬ ꓠꓱꓸ ꓐꓯꓼ ꓕꓲ ꓣꓳ ꓔꓯ ꓔꓲ ꓒ ꓟꓬꓱꓽ ꓐꓬꓱꓼ ꓘꓶꓽ ꓐꓯˍ ꓟ ꓙꓵꓽ ꓪ ꓖꓶ ꓠꓹ ꓟ ꓬꓲ ꓪꓽ ꓠꓯꓸꓼ ꓗꓪ ꓙꓵꓽ ꓪ ꓟꓽ ꓙꓳ꓿ ꓐꓲ-ꓫꓳꓸ ꓐꓯˍ ꓟ ꓔꓲ ꓒ ꓓꓽ ꓐꓴˍ ꓓꓰꓽ ꓢꓷꓸ ꓙꓳˍ ꓡꓳ꓿ ꓖꓳ ꓡꓱ ꓠꓬꓲ ꓬꓲ ꓪꓽ ꓠꓯꓸꓼ ꓗꓪ ꓔꓲ ꓒ ꓟꓬꓱꓽ ꓐꓬꓱꓼ ꓘꓶꓽ ꓔꓯ ꓖꓶ ꓠꓹ ꓟ ꓐꓯ ꓟꓵ ꓢꓲˍ ꓟ ꓠꓬ ꓝꓲ ꓓꓴ ꓐꓴ ꓙꓵꓽ ꓪ ꓐꓯˍ ꓟ ꓒ ꓐꓲ ꓟꓽ ꓙꓳˍ ꓟ ꓪꓴꓸ ꓠꓬꓲ ꓠꓲ ꓬꓲ ꓪꓽ ꓠꓬ ꓔꓲ ꓒ ꓟꓬꓱꓽ ꓐꓬꓱꓼ ꓘꓶꓽ ꓐꓯˍ ꓟ ꓙꓵꓽ ꓪ ꓔꓯ ꓖꓶ ꓟꓽ ꓐ ꓡ ꓟ ꓪꓴꓸ ꓠꓬꓲ ꓠꓲ Ordained Priest ꓐꓯˍ ꓟ ꓕꓱ ꓟ ꓔꓯ ꓟꓽ ꓓꓵꓽ ꓙꓽ ꓙꓽ Universal Priesthood ꓐꓯˍ ꓟ ꓕꓱ ꓟ ꓕꓲ ꓟ ꓔꓯ ꓓꓰꓽ ꓢꓷ ꓓꓵꓽ ꓙꓽ ꓡ ꓟ ꓢꓳꓼ ꓡ ꓟ ꓣꓱꓽ ꓡ ꓟ ꓥ ꓐꓷ ꓐꓰ ꓕꓱ ꓡꓱ ꓢꓳꓼ ꓙꓰˍ ꓡꓳ꓿ ꓣꓳ ꓲ-ꓡꓲ-ꓗꓷ ꓘꓴ ꓜꓲ ꓞꓳ ꓔꓯ ꓛꓳꓽ ꓠꓬꓲ ꓠꓬ ꓲ-ꓡꓲ-ꓗꓷ ꓘꓴ ꓜꓲ ꓞꓳ ꓠꓯꓸꓼ ꓗꓪ ꓠꓬ ꓑꓵꓽ ꓐꓯˍ ꓟ ꓔꓲ ꓒ ꓥ ꓟꓲ ꓙꓳ꓾ ꓐꓲ-ꓫꓳꓸ ꓐꓯˍ ꓟ ꓔꓲ ꓒ ꓓꓽ ꓐꓴ ꓥ ꓟꓲ ꓙꓳˍ ꓡꓳ꓿ ꓖꓳ ꓡꓱ ꓠꓬꓲ ꓬꓲ ꓪꓽ ꓘꓴ ꓜꓲ ꓞꓳ ꓠꓯꓸꓼ ꓗꓪ ꓦꓬꓲ ꓛꓬ ꓐꓯˍ ꓟ ꓐꓰ ꓡꓳꓹ ꓛꓬ ꓐꓯˍ ꓟ ꓠꓬꓲꓽ ꓫꓵꓽ ꓕꓱ ꓡꓱ ꓓꓳ ꓡ ꓟ ꓥ ꓐꓷ꓿ ꓦꓬꓲ ꓛꓬ ꓠꓯꓸꓼ ꓗꓪ ꓠꓬ ꓗ-ꓔꓳ-ꓡꓲ-ꓘꓴ ꓜꓲ ꓞꓳ ꓮꓳ-ꓔꓳ-ꓓꓳ-ꓢꓲ ꓘꓴ ꓜꓲ ꓞꓳ ꓡꓰ ꓐꓰ ꓔꓲ ꓒ ꓟꓬꓱꓽ ꓐꓬꓱꓼ ꓘꓶꓽ Ordained Priest ꓐꓯˍ ꓟ ꓕꓲ ꓡꓱ ꓫꓵꓽ ꓙꓳˍ ꓡꓳ꓿ ꓕꓱ ꓟ ꓠꓬ ꓔꓲ ꓒ ꓓꓽ ꓐꓯˍ ꓟ ꓐꓲ-ꓫꓳꓸ ꓝꓲ ꓓꓴ ꓙꓵꓽ ꓪ ꓑꓯꓹ ꓟꓶ ꓢꓴ ꓥ ꓟ ꓪꓴꓸ ꓠꓬꓲ ꓠꓲ ꓔꓲ ꓒ ꓟꓬꓱꓽ ꓐꓬꓱꓼ ꓘꓶꓽ ꓔꓯ ꓖꓶ ꓐ ꓡ ꓢꓴ ꓐꓽ ꓟ ꓪꓴꓸ ꓠꓬꓲ ꓠꓲ ꓕꓱ ꓡꓱ ꓫꓵꓽ ꓙꓳˍ ꓟ ꓥ ꓐꓷ꓿ ꓠꓬꓲꓸ ꓠꓬꓲ ꓗ-ꓔꓳ-ꓡꓲ-ꓘꓴ ꓜꓲ ꓞꓳ ꓐꓰ ꓮꓳ-ꓔꓳ-ꓓꓳ-ꓢꓲ ꓘꓴ ꓜꓲ ꓞꓳ ꓗꓪ ꓠꓬ ꓐꓲ-ꓫꓳꓸ ꓐꓯˍ ꓟ ꓝꓲ ꓓꓴ ꓐꓴ ꓙꓵꓽ ꓪ ꓐꓯˍ ꓟ ꓙꓳˍ ꓟ ꓔꓲ ꓒ ꓓꓽ ꓐꓴ ꓙꓳˍ ꓟ ꓪꓴꓸ ꓠꓬꓲ ꓠꓲ ꓝꓲ ꓓꓴ ꓐꓴ ꓡꓰ ꓕꓲ ꓝꓸ ꓖꓴ ꓕꓲ ꓝꓸ ꓖꓶ ꓦꓲ ꓟ ꓙꓵꓽ ꓪ ꓐꓯˍ ꓟ ꓔꓲ ꓒ ꓟꓬꓱꓽ ꓐꓬꓱꓼ ꓘꓶꓽ ꓔꓯ ꓖꓶ ꓐ ꓡ ꓟ ꓙꓵꓽ ꓪ ꓬꓲ ꓪꓽ ꓠꓯꓸꓼ ꓗꓪ ꓙꓳˍ ꓡꓳ꓿ ꓖꓳ ꓡꓱ ꓠꓬꓲ ꓗ-ꓔꓳ-ꓡꓲ-ꓘꓴ ꓜꓲ ꓞꓳ ꓐꓰ ꓮꓳ-ꓔꓳ-ꓓꓳ-ꓢꓲ ꓘꓴ ꓜꓲ ꓞꓳ ꓘꓴ ꓜꓲ ꓞꓳ ꓕꓲ ꓐꓱ ꓠꓯꓸꓼ ꓗꓪ ꓙꓵꓽ ꓪ ꓙꓳ ꓢꓴ ꓠꓯꓸꓼ ꓗꓪ Ordained Priest ꓐꓯˍ ꓟ ꓔꓲ ꓒ ꓟꓬꓱꓽ ꓐꓬꓱꓼ ꓘꓶꓽ ꓔꓯ ꓖꓶˍ ꓟ ꓙꓵꓽ ꓪ ꓕꓱ ꓟ ꓙꓳˍ ꓟ ꓥ ꓡꓳ꓿ 1500 ꓘꓳꓼ ꓗꓲꓸ ꓠꓬꓲꓸ ꓢꓲ ꓗꓪ ꓓꓳ ꓡ ꓟ ꓘꓴ ꓜꓲ ꓞꓳ ꓠꓯꓸꓼ ꓗꓪ ꓛꓳꓽ ꓠꓬꓲ ꓠꓬ ꓬꓲ ꓪꓽ ꓠꓯꓸꓼ ꓗꓪ ꓑ-ꓢꓲ-ꓔ ꓐꓯˍ ꓟ꓾ ꓑ-ꓢꓲ-ꓔ ꓐꓯˍ ꓟ ꓬꓲ ꓟꓸ ꓟꓲꓽ ꓠꓬ ꓮ ꓣꓳ ꓣꓴ ꓔꓯ ꓡꓳꓸ ꓢꓴ ꓐꓯˍ ꓟ ꓬꓲ ꓟꓸ ꓟꓲꓽ ꓥ ꓢꓲ ꓡꓳꓸ ꓔ ꓟ ꓙꓵꓽ ꓪ ꓐꓯˍ ꓟ ꓙꓳˍ ꓟ ꓥ ꓡꓳ꓿ ꓠꓬꓲꓸ ꓠꓬꓲ ꓗ-ꓔꓳ-ꓡꓲ-ꓘꓴ ꓜꓲ ꓞꓳ ꓐꓰ ꓮꓳ-ꓔꓳ-ꓓꓳ-ꓢꓲ ꓘꓴ ꓜꓲ ꓞꓳ ꓠꓯꓸꓼ ꓗꓪ ꓛꓳꓽ ꓠꓬꓲ ꓠꓬ ꓑꓵꓽ ꓐꓯˍ ꓟ ꓔꓲ ꓒ ꓐꓴ ꓠꓬ ꓑ-ꓢꓲ-ꓔ ꓐꓯˍ ꓟ ꓙꓵꓽ ꓪ ꓥ ꓟꓲ ꓙꓳ꓾ ꓛꓴ ꓔꓲꓸˍ ꓟ ꓙꓵꓽ ꓪ ꓑꓵꓽ ꓐꓯˍ ꓟ ꓙꓵꓽ ꓪ ꓥ ꓟꓲ ꓙꓳ꓿ ꓖꓳ ꓟ ꓡꓰ ꓟꓽ ꓞꓲ ꓗ-ꓔꓳ-ꓡꓲ-ꓘꓴ ꓜꓲ ꓞꓳ ꓗꓪ ꓠꓬ ꓗ-ꓡꓯ-ꓣꓲ ꓐꓯˍ ꓟ ꓦꓲ ꓢꓲ ꓟ ꓟꓽ ꓣꓳˍ ꓟ ꓕꓱ ꓡꓱ ꓫꓵꓽ ꓥ ꓟꓲ ꓙꓳ ꓡꓳ꓿ ꓖꓳ ꓡꓱ ꓠꓬꓲ ꓠꓱꓸ ꓐꓯꓼ ꓘꓴ ꓜꓲ ꓞꓳ ꓗꓪ ꓠꓬ ꓐꓯ ꓡꓳꓹ ꓬꓰˍ ꓟ ꓡꓰ ꓐꓰ ꓕꓲ ꓡꓰ Universal Priesthood ꓓꓰꓽ ꓙꓳˍ ꓟ ꓪꓴꓸ ꓠꓬꓲ ꓠꓲ ꓔꓲ ꓒ ꓐꓯˍ ꓟ ꓟꓽ ꓙꓳ ꓙꓳ ꓟꓸ ꓒ ꓐꓯˍ ꓟ ꓓꓰꓽ ꓢꓲ ꓙꓳ ꓢꓲ ꓗ-ꓔꓳ-ꓡꓲ ꓘꓴ ꓜꓲ ꓞꓳ ꓗꓪ ꓠꓬ ꓑꓵꓽ ꓐꓯˍ ꓟ ꓔꓲ ꓒ ꓐꓯˍ ꓟ ꓕꓱ ꓡꓱ ꓙꓳˍ ꓟ ꓥ ꓡꓳ ꓐꓰ ꓟꓸ ꓟꓲ ꓔꓯ ꓒꓳꓹ ꓟꓸ ꓖꓶˍ ꓟ ꓕꓱ ꓕꓲ ꓗꓴꓸ ꓗꓪ ꓠꓽ ꓢꓲ ꓡꓳ ꓥꓳ꓿